ᐱᒍᓱᑉᐳᒍᑦ ᑎᑭᑕᐅᓯᒪᒋᐊᒥᑦ ᐃᓕᑦᓯᓄᑦ ᐃᓚᓐᓈᕙᓄᓪᓗ ᑰᑦᓱᐊᒥᐅᓄᑦ ᐅᖓᓯᑦᑐᐊᓗᒻᒥ ᐱᓯᒪᔪᓂᑦ. ᐊᒻᒪᓗ ᓇᑯᖅᓴᓱᑕ ᑕᒪᐅᙵᕈᓐᓇᓚᐅᕋᑦᓯ. ᑕᒫᓃᓐᓂᓯᓐᓂ ᕼᐋᑭᕐᓂᑐᐃᓐᓇᐅᓚᖓᓱᔭᙱᑦᑐᒍᑦ, ᑭᓯᐊᓂ ᐱᕕᓕᒫᖓᒍᑦ ᐃᓕᓐᓂᐊᓂᐅᓚᖓᓱᔭᕗᑦ. ᕼᐋᑭᕐᓂᒥᑦ ᐆᑦᑐᕋᖃᑦᑕᕋᑦᑕ ᓄᑖᓂᓪᓗ ᐱᙳᐊᕈᓯᕐᓂᒃ ᓴᐅᔭᕆᐅᖅᑕᑎᓐᓂᒃ ᐃᓕᑦᓯᖃᑦᑕᓱᑕ. ᐊᓕᐊᓇᖅᑐᖅ ᕼᐋᑭᕐᓂᑐᐃᓐᓇᐅᙱᑦᑐᓂᑦ ᐃᓕᓐᓂᐊᕆᐊᒥᒃ. ᐊᒻᒪᓗ ᐃᓚᓐᓈᕇᓚᖓᖅᑰᑐᓯᐊᓪᓛᖅ ᓴᕆᑕᐅᔭᒃᑯᑦ ᑐᓴᐅᒪᖃᑎᕆᖃᑦᑕᓕᕐᓗᓯ. ᓯᓚᕐᔪᐊᖅ ᒥᑭᔪᐊᐱᐅᒻᒪᑦ ᐊᖏᔪᐊᓘᒐᓗᐊᖅᓱᓂ ᒥᑭᔫᑦᓱᓂᓪᓘᒻᒪᑦ. ᓴᕆᑕᐅᔭᒃᑯᑦ ᑕᕝᕙᐃᓐᓇᖅ ᓃᓂᖅᓯᑐᐃᓐᓇᓗᑕ ᓴᕆᑕᐅᔭᒃᑯᑦ ᑐᓴᐅᒪᖃᑎᒌᒍᓐᓇᓕᖅᓱᑕ. Also a very small place, it's just a click away. ᐅᓪᓛᖅ ᕼᐋᑭᕐᓂᒥᑦ ᐆᑦᑐᐊᑲᐃᓐᓈᐱᓚᖓᔪᒍᑦ ᓄᑖᓂᑦ ᐱᐅᒃᑯᑎᓂᒃ ᐊᑐᕐᓗᑕ. ᐱᙳᐊᑏᑦ ᐳᖅᑐᓗᒌᒻᒪᑕ ᐃᓚᖏᑦ ᐳᖅᑐᓂᖅᓴᒐᓪᓚᒥᑦ 3-ᒦᒻᒪᑕ ᐊᕕᑦᑐᓯᒪᓚᖓᔪᒍᑦ. ᐊᑦᔨᒌᙱᑦᑐᓂᑦ ᐃᓕᓐᓂᐊᓂᖃᕐᓗᑕ ᖃᓄᐃᓘᕐᓂᐊᒪᖔᑕ ᑐᑭᓯᑎᑦᓯᒋᐊᖃᓚᐅᕋᑦᑕ. ᐅᖄᒍᒪᔪᖓ ᕼᐋᑭᖅᑎᓂᑦ ᑲᐃᓪᓗᐊᑏᑦ ᑕᒫᓂ Sainte-Agathe-ᒥ ᐅᐱᒍᓱᒻᒪᒋᒻᒪᑕ ᐊᑦᔨᐅᙱᑦᑐᒐᑕᕐᒥ ᕼᐋᑭᕆᐅᖅᓴᑎᑦᓯᒍᑎᖃᓲᖑᒐᒥ. Paul, ᓂᓪᓕᒋᐊᓪᓛᐱᖁᔭᕋ. Paul. Say a few words, Paul. ᓴᐅᔨᒪᔪᐃᓐᓇᐅᒐᑦᑕ ᕼᐋᑭᕐᓂᒥᑦ ᐊᓕᐊᓇᖅᑐᒥᑦ ᐊᒻᒪᓗ ᑕᒪᐅᙵᒐᔭᒋᐊᒥ Sainte-Agathe-ᒧᑦ ᓴᐅᔨᒪᓚᐅᔪᙱᒃᑲᓗᐊᖅᓱᑕ ᐅᐱᒍᓱᒻᒪᒍᑉᐳᒍᑦ ᑕᒪᐅᙵᓚᐅᒐᑦᑕ. ᐊᓯᐊᓅᖃᑦᑕᕆᐊᒥᑦ ᐊᓕᐊᓇᖅᑐᐊᓘᒻᒪᑦ ᑖᒃᑯᐊ ᐱᐊᕋᐃᑦ ᐊᓂᕐᕋᒥᓄᑦ ᐅᑎᒍᑎᑦ ᐅᓂᒃᑲᐅᓯᑦᓴᖃᓛᓕᖅᑐᑦ ᐃᓚᒥᓄᑦ ᐃᓚᓐᓈᒥᓄᓪᓗ. ᓇᑯᕐᒦᒃ ᐅᕙᑦᑎᓂᒃ ᑕᒪᐅᙵᒍᓐᓇᑎᑦᓯᓚᐅᒐᑦᓯ ᐊᒻᒪᓗ ᐅᓪᓗᓯᐅᑦᓯᐊᓚᖓᕗᒍᑦ ᐃᓘᓐᓇᑕ. ᑕᐃᒫᑦᓯᐊᖅ, ᑕᐃᒫᑦᓯᐊᖅ, ᑕᑯᓐᓈᑲᐃᓐᓇᑕᓯ Francis ᐊᔫᕆᐊᖅᓱᓂ. ᓴᒃᑯᐃᑲᐃᓐᓇᙱᑦᑐᖅ, ᓴᒃᑯᐃᑕᐃᓕᑦᓱᓂ ᐊᔫᕐᕕᒥᑦ ᑲᐃᕙᓪᓚᐃᑲᐃᓐᓇᑐᖅ. ᑕᐃᒪᐃᓘᒍᓐᓇᕆᐊᖃᖅᑯᓯ, ᐊᓕᐊᙳᐊᓗᓯ ᐆᑦᑐᓚᐅᖅᓯᒪᙱᑕᓯᓐᓂᑦ ᐆᑦᑐᕋᖃᑦᑕᓗᓯ. ᑖᓐᓇ ᐃᓕᓐᓂᐊᓂᐅᒻᒪᑦ, ᐱᑦᓯᐊᕋᓱᐊᕌᓗᒋᐊᖃᙱᑦᑐᓯ, ᐊᑦᔨᐅᙱᑦᑐᓂᑦ ᐆᑦᑐᕋᖃᑦᑕᓗᓯ. ᐃᓚᖏᓐᓂᑦ ᓴᐅᔨᒪᕇᖅᑐᓯ, ᐃᓚᐅᕆᐅᖅᑐᑦ ᓱᒍᓰᑦ ᓈᓚᑦᓯᐊᓚᖓᕗᑦ, ᐱᓇᓱᐊᖅᑕᓯ ᑭᓯᐊᓂ ᐃᓱᒪᒋᒋᐊᓕᓯ ᑕᑯᓐᓈᓯᐊᕐᓗᓯᓪᓗ. ᐊᐃ, ᓯᑕᒪᓂᑦ ᑐᕌᕐᕕᖃᑦᑕᓚᖓᔪᓯ, ᓱᕐᕈᐊᕈᑎ ᓂᓪᓕᐸᑦ ᓯᐊᖅᑭᔭᓯᖃᑦᑕᓗᓯ, ᐃᑎᖅᑎᓯᕕᒻᒧᑦ ᑐᕌᓯᓪᓗᓯ. ᓇᖅᑐᒐᓖᑦ ᓂᕆᐅᓐᓂᖃᖅᑐᑦ ᐃᓄᑦᓯᐊᖑᖃᑎᒌᓐᓂᒥᑦ ᐱᑦᓯᐊᕆᐊᖃᖅᑎᒌᓐᓂᒥᓪᓗ ᐃᓕᓐᓂᐊᕕᒻᒥ. ᑲᒪᑦᓯᐊᕆᐊᖃᕐᓂᒥᓪᓗ ᐊᒻᒪᓗ ᓈᒻᒪᓈᖅᑎᓯᑦᓯᐊᖃᑦᑕᓂᕐᒥ ᐃᓅᓂᐊᕐᓂᒥᑎᒍᑦ. ᐱᕆᐅᖅᓴᕆᐊᖅᑐᓯᐊᖃᑦᑕᓂᕐᒥᓗ ᓄᓇᒥᓪᓗ ᓯᓚᒥᓪᓗ ᐃᖃᐃᓕᓴᕐᓂᒥᑦ, ᓂᕆᑦᓯᐊᖃᑦᑕᓂᕐᒥᓗ ᑲᑎᖓᔪᓕᐊᖃᑦᑕᓂᕐᒥᑦ, ᓄᓇᓕᐅᓪᓗ ᐃᓗᐊᓂ ᐊᑭᓕᖅᑕᐅᙱᓪᓗᑎᑦ ᐃᑲᔪᖃᑦᑕᓂᕐᒧᑦ, ᐊᒻᒪᓗ ᑮᓇᐅᔭᕐᒥᑦ ᓄᐊᑦᓯᓯᐊᖃᑦᑕᓂᕐᒥᑦ. ᐅᕕᒃᑲᐅᔪᓕᒫᓂ ᐃᓚᐅᓯᒪᑦᓯᐊᖃᑦᑕᖁᔨᒧᑦ ᑎᑭᐅᑎᒐᓱᐊᕐᓂᐊᓗᒋᑦ ᓇᖅᑐᒐᓖᑦ ᑐᕌᕆᔭᖏᑦ ᐱᓇᓱᐊᕐᓂᐅᓂᐊᖅᑐᒥ ᐱᒋᐊᖅᑎᓯᓚᐅᔪᒻᒥᔪᑦ Project Brick-ᒥ. ᑖᓐᓇ ᓇᖅᑐᒐᓖᑦ ᐱᓂᐊᕐᓂᒋᔭᖓ ᓴᐳᒻᒥᔭᐅᑦᓯᐊᑐᖅ ᐃᑲᔪᖅᓯᒪᔭᐅᑦᓱᓂᓪᓗ ᓄᓇᓕᒻᒥᐅᓄᑦ ᐊᒻᒪᓗ ᑎᒥᐅᔪᓄᑦ. ᑖᒃᑯᐊ ᐱᐊᕋᐃᑦ ᐃᓱᒪᒍᓐᓇᓯᖁᓪᓚᕆᑦᑕᕗᑦ ᐊᕗᙵᐅᓕᕆᐊᖅᑐᒥ, ᐅᓪᓗᒥ ᐱᓇᓱᐊᖅᑕᒥᓂᑐᐃᓐᓇᐅᙱᑦᑐᖅ, ᒫᓐᓇᓯᐅᑎᑐᐃᓐᓇᐅᙱᑦᑐᒥᑦ ᑕᑯᓐᓈᙳᐊᒍᓐᓇᓯᓪᓗᑎᑦ ᓯᕗᓂᑦᓴᒥᓐᓂᑦ. ᐃᓱᒪᒍᓐᓇᓯᖁᔭᕗᑦ ᓯᕗᓂᑦᓴᒥᓐᓂᑦ ᐊᔪᐃᓐᓇᓗᑎᑦ ᑐᕌᕐᓂᐊᑕᒥᓂᒃ. ᐱᕕᑦᓴᖃᕐᕕᒋᒍᓐᓇᑕᖏᑦ ᐊᑐᕐᓗᒋᑦ, ᕼᐋᑭᕐᓂᑯᑦ ᐃᓕᓐᓂᐊᓯᐊᕐᓂᑯᓪᓗ ᐱᒍᓐᓇᓯᖃᑦᑕᕐᓂᐊᓗᒋᑦ. ᐆᑦᑑᑎᒋᓗᒍ ᐃᕐᓂᒐ ᖃᓪᓗᓈᑦ ᓄᓇᖓᓂ ᐃᓕᓐᓂᐊᑐᖅ. ᐱᖓᓱᓂᑦ ᐊᕐᕌᒍᓂᑦ ᐳᖅᑐᓂᖅᓴᒋᐊᓪᓚᒥ ᐃᓕᓐᓂᐊᓚᐅᖅᑐᖅ, ᐱᔭᕇᕈᑎᖅᑖᓱᓂᓪᓗ ᖃᓪᓗᓈᑦ ᓄᓇᖓᓐᓂ. ᑕᐃᒪᐃᒻᒪᑦ ᑖᒃᑯᐊ ᑰᑦᓱᐊᒥᐅᑦ ᐱᐊᕋᖏᑦ ᖃᓪᓗᓈᑦ ᓄᓇᖓᓐᓂᑦ ᐱᔭᕇᕈᓐᓇᓯᒪᔪᒥᑦ ᑕᑯᓐᓈᖁᔭᕗᑦ. ᐱᔪᓐᓇᓯᓂᐊᕐᒥᒪᑕ ᑕᐃᒫᑦᓴᐃᓇᖅ ᐊᓕᐊᒋᔭᕐᒥᓂᑦ ᐊᑑᑎᓗᑎᑦ. ᑕᒪᒃᑯᐊ ᐱᑐᑦᓯᒪᐅᑎᑎᒐᓱᐊᕐᓗᒋᑦ ᐊᑑᑎᒋᓪᓗᒋᓪᓗ ᐊᑕᐅᑦᓯᑯᑦ. ᑕᒪᒃᑯᓂᖓ ᑐᙵᕕᖃᕐᓗᑎᑦ ᐱᔪᓐᓇᓯᒐᔭᕐᒪᑕ ᐱᒍᒪᔭᕐᒥᓂ. ᑕᐃᒪᐃᓚᐅᖅᓯᒪᒻᒪᑕ ᕋᓴᒥᐅᑦ ᐊᕐᕌᒍᓂᑦ 1970-ᓂᑦ ᑕᐃᒪᐃᓕᖅᐳᒍᑦ. ᑕᒪᐅᖓ ᐃᓕᓐᓂᐊᕆᐊᖅᓯᒪᕗᒍᑦ ᓄᑖᓂᑦ ᐊᑐᖅᑕᐅᒍᓐᓇᑐᓂᑦ ᐃᓕᓐᓂᐊᕆᐊᖅᓱᑕ. ᑰᑦᓱᐊᒧᑦ ᐅᑎᐅᑦᓯᓛᖅᓱᑕ ᐱᕙᓪᓕᐊᒍᑎᒋᒍᓐᓇᓂᐊᓕᖅᑕᑎᓐᓂᑦ ᐊᕐᕌᒍᑕᒫᖅ ᐊᖏᓪᓕᕙᓪᓕᐊᑐᐃᓐᓇᒪᑦ ᕼᐋᑭᕐᓂᒥᑦ ᐃᓕᓐᓂᐊᓂᒋᓲᕗᑦ. ᑕᑯᑦᓴᐅᓕᖅᑐᖅ ᐱᙳᐊᑐᐃᓐᓇᕈᓐᓇᐃᒐᑦᑕ ᐊᔪᐃᓐᓇᐅᑎᒋᓕᖅᓱᒍᓪᓗ. ᑮᓇᐅᔭᕐᓂᒃ ᓄᐊᑦᓯᓲᖑᔪᒍᑦ ᓱᒧᔪᕕᓂᕐᓂᒃ ᒪᑉᐱᑎᒋᑦᓱᑕ ᐅᕕᓂᕈᖅᓯᒍᑎᑦᓴᑎᓐᓂᒃ. ᐅᒃᑯᓂᖓᐅᙱᑦᑐᖅ ᐅᕕᓂᕈᕐᓂᒃ, ᐅᕕᓂᕈᖃᕇᓚᐅᔪᒐᑦᑕᓕ ᓂᐅᕕᐅᑎᓚᐅᔪᔪᒍᑦ ᐃᓅᓯᓐᓂᓴᕐᓂᒃ. ᓱᒧᔪᕕᓂᕐᓂᑦ ᒪᑉᐱᑎᒋᖃᑦᑕᓚᐅᔪᔪᑦ ᑮᓇᐅᔭᕐᓂᑦ ᐅᑎᕐᕕᐅᒍᑎᒋᓂᐊᖅᓱᒋᑦ. ᑕᐃᒪᐃᒻᒪᓕ ᐊᒥᓱᓂᑦ ᐱᓇᓱᐊᕐᓂᖃᓲᖑᔪᒍᑦ. ᐊᕐᕌᓂ ᐃᖃᐃᓕᓴᕆᐊᖓᓚᐅᔪᒻᒥᔪᒍᑦ ᔫᑲᒥᑦ ᐊᓯᖏᓐᓄᓪᓗ ᐃᖃᐃᓕᓴᕈᑎᕐᓂᑦ ᐊᑐᖅᓱᑕ. ᒫᓐᓇ ᐃᓱᒪᑦᑎᒍᑦ ᐊᑐᐃᓐᓇᕈᖅᑎᖃᑦᑕᓕᕐᒥᔪᒍᑦ. ᐅᓪᓗᒥ ᐱᙳᐊᒍᓯᐅᔪᒥ ᐊᑑᑎᖃᑦᑕᑐᒍᑦ. ᐱᓇᓱᐊᕐᓂᒃ Project Brick-ᒥ. ᑖᓐᓇ Project Brick ᖃᕆᑕᐅᔭᖅᑎᒍᑦ ᐊᓪᓚᑕᐅᒪᐅᑎᓕᒃ ᑕᑯᒋᐊᖅᑕᐅᒍᓐᓇᑐᓂ ᐅᕕᒃᑲᐃᑦ ᐱᑖᕐᕕᒋᖃᑦᑕᒍᓐᓇᑕᖏᓐᓂᑦ ᐱᑕᓕᒻᒥᑦ. ᐊᒻᒪᓗ ᑕᑯᒋᐊᕐᕕᐅᖃᑦᑕᒍᓐᓇᓱᓂ ᖃᓄᑎᒋᒃ ᐱᕙᓪᓕᓯᒪᓕᕐᒪᖔᒻᒥᒃ ᑭᙴᒪᑦᓯᒍᑎᒻᒥᓄᑦ ᑎᑭᐅᑎᒐᓱᐊᕐᓂᒥᓂᒃ. ᑖᓐᓇ ᐱᓇᓱᐊᕐᓂᐅᔪᖅ ᓄᐃᑕᐅᓯᒪᔪᖅ ᐊᔪᐃᓐᓇᕈᒪᓕᖅᓯᒪᒍᑕᐅᑦᓱᓂ. ᐊᒻᒪᓗ ᐱᑦᓯᐊᑐᓂᑦ ᐃᓕᑕᒋᔭᐅᓂᖅᑖᕕᐅᖃᑦᑕᓂᐊᖅᓱᓂ ᑎᑭᐅᑎᑉᐸᑕ ᐱᔪᓐᓇᓯᒐᓱᐊᕆᐊᓕᒻᒥᓄᑦ ᐃᓕᓐᓂᐊᕕᒻᒥ ᓄᓇᒥᓪᓗ ᑲᒪᔨᖃᕐᓗᑎᑦ ᐃᓕᓐᓂᐊᑎᑦᓯᔨᓂᑦ. ᐱᓇᓱᐊᕐᓂᒃ ᑲᔪᖏᖅᓴᐃᒐᓱᐊᕈᑎᐅᕗᖅ ᕼᐋᑭᕐᓇᐅᑉ ᐱᒋᐊᕐᓂᖓᓂᑦ ᓯᑯᒥᑦ ᐊᒻᒪᓗ ᐃᖃᐃᓕᓴᕐᓂᑯᑦ. ᑎᒥᒧᓪᓗ ᓈᒻᒪᑐᓂᑦ ᓂᕆᖃᑦᑕᓂᒃᑯᑦ ᐱᐊᕋᐃᑦ ᑕᖅᑲᓕᔮᓂᑦ ᑕᑯᓐᓈᖃᑦᑕᖁᔭᐅᔪᑦ ᑐᑭᓕᑦᓯᐊᓂᑦ ᐃᓕᑦᓯᕚᓪᓕᒍᑎᐅᒍᓐᓇᑐᓂᑦ ᑐᙵᕕᖃᖅᑐᓂ. ᐅᕕᒃᑲᐃᓗ ᐃᓚᐅᖃᑦᑕᖁᔭᐅᒻᒥᔪᑦ ᖁᒻᒧᔪᕕᓂᕐᓂᑦ ᖃᕋᖅᑎᕆᓐᓂᕐᒥᑦ ᐱᓇᓱᐊᕐᓂᒧᑦ ᖁᒻᒧᔪᕕᓂᕐᓂᓗ ᓄᐊᑦᓯᖃᑦᑕᓗᑎᑦ ᐱᒋᐊᖅᑎᑕᐅᓚᐅᔪᒻᒥᔪᑦ ᑰᑦᓱᐊᒥ. ᑖᓐᓇ ᖁᒻᒧᔪᕕᓂᕐᓂᑦ ᖃᕋᖅᑎᕆᓂᖅ ᑮᓇᐅᔭᕐᓂᑦ ᓄᐊᑦᓯᒍᑎᑦᓯᐊᕌᓗᒃ. ᐅᕕᒃᑲᐃᑦ ᖃᓪᓗᓈᑦ ᓄᓇᖓᓐᓄᑦ ᐃᓕᓐᓂᐊᕕᑦᑎᒍᑦ ᑕᐅᖅᓯᐅᑎᓂᕐᒧᑦ ᐊᐅᓪᓚᒍᓐᓇᓯᓚᐅᔪᔪᑦ ᖁᒻᒧᔪᕕᓂᕐᓂᑦ ᑮᓇᐅᔭᓕᐊᕕᓂᕐᒥᓄᑦ ᐊᑭᓖᑦᓱᑎᒃ. And you guys, your culture was here. ᐃᓕᑦᓯᓕ ᐃᓕᖅᑯᓯᖃᖅᑐᓯ ᐱᐅᓯᑐᖃᓯᓐᓂᑦ 7000-ᐃᑦ ᐊᕐᕌᒍᐃᑦ ᐊᓂᕈᖅᓯᒪᓕᖅᑐᑦ ᑕᐃᒪᐃᑦᑑᖏᓐᓇᑐᒥᑦ ᐃᓕᖅᑯᓯᖃᖏᓐᓇᓱᓯ. ᖃᓪᓗᓈᑦ ᐊᒥᐊᓕᑲᐅᑦ ᑕᖅᑲᖓᓐᓄᑦ ᑎᑭᓐᓂᐅᔭᑦᓴᑎᓐᓇᒋᑦ ᓱᓕ ᐱᐅᓯᕕᓂᑦᓯᓐᓂᑦ ᐊᑑᑎᖏᓐᓇᒐᑦᓯ. ᐊᒥᐊᓕᑲᐅᑦ ᑕᖅᑲᖓᓐᓂ ᐃᓄᐃᑦ ᐅᑭᐅᒥᑦ ᐊᓐᓇᐅᒪᒍᓐᓇᓱᑎᑦ ᐊᒻᒪᓗ ᐃᓕᖅᑯᓯᑐᖃᕐᒥᓂᑦ ᐱᐅᓕᐊᖅᓯᒪᓂᖓ ᐊᔪᕋᐃᑦᑐᐊᓗᒃ. ᑕᑯᒋᐊᓚᖓᔭᕗᑦ ᖃᓄᐃᑦᑑᒻᒪᖔᑦ. ᑕᑯᓗᒍ ᐅᓇ, ᖃᓄᑭᐊᖅ ᐅᖃᖅᑕᐅᓲᖅ, ᐅᓇ ᑰᑦᓱᐊᖅ, ᐃᓚᐃ. Fort Chimo-ᒥᑦ ᐊᑎᖃᖃᑦᑕᓚᐅᖅᓯᒪᑦᓱᓂ ᐊᑎᖓ ᐊᓯᑦᔨᑕᐅᒪᔪᖅ. ᐊᑏ ᐅᖄᕆᐅᖅᓴᓚᐅᖅᑕ ᐅᖃᐅᓯᑦᓯᓂ. ᖃᓄᐃᓕᔭᐅᓲᖑᓐᓈ ᐃᓄᑦᑎᑐᑦ. ᑕᒫᓂᒥᐅᓂᑦ ᐱᙳᐊᑎᕗᓐᓂᑦ ᐃᓄᑦᑎᑑᕆᐅᖅᓴᖁᔨᕗᖓ. ᑕᒐ ᐅᓇ ᖃᓄᐃᓕᔭᐅᓲᖑᕙ? ᐅᒥᐅᔭᖅ. ᑕᐃᒪ, ᑰᑦᓱᐊᕌᐱᒃ. ᐅᓇᓕ, ᑲᖏᖅᓱᐊᓗᑦᓱᐊᖅ. ᐊᑏ ᐅᖃᕆᐊᓪᓚᓚᐅᕈᒃ. ᑲᖏᖅᓱᐊᓗᑦᓱᐊᖅ. ᖃᓄᖅ ᑐᑭᓕ? ᐊᖏᔪᒥᑦ ᑲᖏᖅᓱᑕᓕ. ᐅᓇᓕ? ᐊᐅᐸᓗᒃ. ᐊᐅᐸᓗᒃ. ᖃᓄᖅ ᑐᑭᓕ? ᓄᓇᓕᐊᕈᒃ. ᐊᓱ, ᓄᓇᓕᐊᕈᒃ. ᖃᓄᕐᓕ ᑰᑦᓱᐊᖅ ᑐᑭᖃᖅᑲ? ᐊᖏᔫᑦᓱᓂ ᑰᖅ. ᐊᓱ, ᐊᖏᔪᒥ ᑰᖃᖅᑭᓯ? ᓄᓇᙳᐊᒥᑦ ᓄᐃᑕᑦᓯᐊᙱᒃᑲᓗᐊᖅᓱᓂ ᐊᖏᔪᐊᓗᒻᒥᑦ ᑰᖃᖅᑯᒍᑦ. ᐊᖏᔪᐊᓗᒻᒥᑦ ᑰᖃᖅᑯᒍᑦ ᐅᖓᕙᐅᑉ ᐃᓗᐊᓂ ᓂᐸᐅᑦᓱᑕ. ᐊᓱ, ᖃᐅᔨᒍᒥᓇᖅᑐᖅ ᑕᒪᓐᓇ. ᐃᓘᓐᓇᑲᓵᑎᑦ ᓄᓇᓖᑦ ᓯᓈᓃᑦᑎᓗᒋᑦ. ᐅᓇᓕ? ᖃᓄᖅ ᑐᑭᖃᖅᑲ? ᑲᖏᖅᓱᔪᐊᖅ. ᖃᓄᖅ ᑐᑭᓕ? ᐊᖏᔫᑦᓱᓂ ᑲᖏᖅᓲᒥᔪᖅ. ᑕᐃᒫᑦᓴᐃᓇᖅ ᐊᖏᔫᑦᓱᓂ ᑲᖏᖅᓲᖅ. ᑕᐃᒪᐃᒻᒪᑦ ᐊᒥᓲᕙ ᑲᖏᖅᓱᐃᑦ ᐊᖏᔪᐃᑦ? ᐊᑦᓯᑕᐅᖃᑦᑕᓯᒪᔪᑦ ᓄᓇᐅᑉ ᖃᓄᐃᓕᖓᓂᖓ ᒪᓕᑦᓱᒍ. ᐊᑏ ᐃᓄᑦᑎᑑᕆᐅᖅᓴᓚᐅᕆᑦᓯ. ᑲᖏᖅᓱᐊᓗᑦᓱᐊᖅ. ᓚᑦᓯᐊᐳᑎᑦ. ᐊᐅᐸᓗᒃ. ᐅᓇᓕ ᒫᓃᑦᑐᖅ? ᑲᖏᖅᓱᔪᐊᖅ. ᐊᑏᓗ ᐅᖃᕆᐊᓪᓚᓚᐅᕈᒃ. ᑲᖏᖅᓱᔪᐊᖅ. ᐆᒪ ᐅᖄᕈᓯᖓ ᓈᒻᒪᓈᑦᓯᐊᓂᖅᓴᖅ. Facile, là. Tiens, ici. Oh, nice. No, not bad, eh? How do you pronounce it? ᐊᐅᐸᓗᒃ. ᐊᐅᐸᓗᒃ. Okay, so that's pretty good. Cédric Jutras, tes bras croisés puis tu ris de Ouimet, là. Okay, you're laughing. How about this one here for you? How about this one on your test for you? Say that again? Not very good accent, hein? How do you pronounce it? Ah, j'aime mieux son accent à lui. J'ai rien compris, mais je l'aime mieux pareil. I like his accent better. So, oh, here's one for you. ᐅᓇᓕ ᐅᖄᓚᐅᕈᒃ, ᖃᓄᐃᓕᔭᐅᓲᒍᓈ, ᐃᓕᓐᓂᐊᑎᖁᑎᕗᓐᓂᑦ ᐃᔪᕆᓐᓂᒐᑦᓯ. ᐅᓇᓕ ᖃᓄᐃᓕᔭᐅᓲᖑᕙ? Huh? Well, read it. Read it. ᐊᑐᐊᓚᐅᕈᒃ. ᐊᑐᐊᓚᐅᕈᒃ ᐊᓪᓚᑕᐅᓯᒪᓂᖓ ᒪᓕᑐᐃᓐᓇᓗᒍ ᐅᖃᐅᑎᓂᐊᕋᒃᑭᑦ ᖃᓄᐃᓕᒻᒪᖔᑦ. ᑖᓐᓇ ᐅᐃᒌᑎᑑᖅᑐᖅ. ᒪᓐᓇ ᓄᓇ ᓇᔪᖅᑕᓯ. ᕼᐋ? Laurentide. ᑭᖑᓪᓕᐹᖓ S ᐅᖃᕈᓐᓇᐃᓗᒍ. ᐅᖃᐅᓯᖅ ᐊᑦᓯᐅᓯᖅ ᐊᑦᓯᐅᖏᒻᒥᔪᖅ. Laurentide. Laurentide. ᐅᖃᕆᐊᓪᓚᓚᐅᕈᒃ. ᑕᐃᒫᒃ ᐅᐃᒌᑎᑑᒍᓐᓇᓕᖅᑯᑎᑦ. So you speak French now? Good job, good job. 1.899. Under 2 is excellent. Under 2 is excellent. It's very good hard work. ᕼᐋᑭᕐᕕᓃᖃᑦᑕᓯᒪᓕᖅᑐᖓ ᖃᓪᓗᓈᑦ ᓄᓇᖓᓐᓂ, ᐊᒥᓱᕐᔪᐊᓂᒃ ᐱᐊᕋᕐᓂᒃ ᑕᑯᖃᑦᑕᓯᒪᑦᓱᖓ. ᐊᒥᓱᐊᓗᓐᓂᒃ ᐱᐊᕋᕐᓂᒃ ᐱᙳᐊᑐᓂᒃ ᑕᑯᓐᓈᖃᑦᑕᓯᒪᔪᖓ. ᐱᐊᕋᐃᑦ ᐊᔪᐃᓐᓇᓂᖏᑦ ᓯᐊᕿᔭᕐᓂᖏᑦ ᐱᙳᐊᓕᕋᒥ ᐊᑦᔨᒋᔭᐅᑦᓯᐊᑐᐃᓐᓇᑐᑦ ᖃᓪᓗᓈᑦ ᓄᓇᖓᓐᓂᒥᐅᓄᑦ. ᐱᕕᑦᓴᖃᑦᓯᐊᖏᓐᓂᓴᐅᑐᐃᓐᓇᑐᑦ ᐊᑦᔨᒌᑐᐊᖅᐸᑕ ᐱᕕᑦᓴᖃᕐᓂᑯᑦ ᑕᐃᒫᑦᓴᐃᓇᖅ ᐱᒍᓐᓇᓯᖃᑦᑕᕋᔭᖅᑐᑦ. ᑕᒪᓐᓇ ᓇᒧᑐᐃᓐᓇᓕᒫᖅ ᐅᐸᒍᒥᔭᕐᒥᓄᑦ ᑐᒑᒍᑎᐅᒍᓐᓇᒪᑦ. ᓇᓗᓇᕐᒪᑦ ᓇᒧᙵᓂᐊᕐᒪᖔᒻᒥ ᐊᔪᐃᓐᓇᓯᐊᖏᓐᓇᓕᒫᕆᐊᓕᒃ. ᐱᒍᒪᔭᕐᒥᓂᒃ ᐃᓱᒪᑦᓯᐊᓗᓂ ᓈᓚᑦᓯᐊᖃᑦᑕᓗᓂ, ᐃᓅᓯᑦᓯᐊᒥᓪᓗ ᐃᓅᓯᖃᕐᓗᓂ. ᐃᕐᓂᒐᓂᓪᓕ Princeton, Maine-ᒨᓛᕆᐊᖓᓂᑦ ᖃᐅᔨᒪᓚᐅᔪᙱᑦᑐᖓ, ᑭᓇᒥᓪᓘᓃᑦ ᖃᐅᔨᒪᔪᖃᑦᓯᐊᙱᒻᒪᑦ. ᐊᑏ ᓇᒧᙵᓂᐊᕐᒪᖔᑕ ᖃᐅᔨᓂᐊᕋᑦᑕ ᐆᑦᑐᕋᖅᑎᓚᐅᕐᓚᕗᑦ. ᐊᔪᐃᓐᓇᓯᐊᕈᑎᑦ ᐱᒍᒪᔭᕐᒥᓂᓪᓗ ᐱᒐᓱᐊᑦᓯᐊᓗᑎᑦ ᐃᓕᒥᓂᓪᓗ ᐃᑲᔪᑦᓯᐊᕙᓪᓗᑎᑦ ᐱᓇᓱᐊᒻᒪᒋᒍᑎᑦ ᐱᒍᓐᓇᓯᒍᓐᓇᑐᑦ. ᐅᒃᑯᐊᖅ ᐅᒃᑯᐃᑎᑦᓯᓛᕐᒪᖔᑦ ᖃᐅᔨᒪᓇᙱᑦᑐᖅ. ᐃᓘᓐᓇᑎᑦ ᕼᐋᑭᖅᑎᓚᕆᐊᓗᙳᕈᒪᔪᐃᑦ NHL-ᒨᕈᓐᓇᓯᒍᒪᑦᓱᑎᑦ. ᖃᐅᑕᒫᖅ ᐅᓪᓗᒥᑦᓴᐃᓇᐅᔮᖅᐳᖅ, ᐅᓪᓗᒥ ᐱᓇᓱᐊᑦᓯᐊᕆᐊᖃᖅᑐᑎᑦ. ᐅᓪᓗᒥ ᐱᓇᓱᐊᖅᑕᑎᑦ ᓯᕗᓂᑦᓴᓕᐅᕈᑎᒋᒐᕕᒋᑦ. ᓯᓐᓇᑑᒪᙳᐊᕆᐊᒥ ᓯᕗᓂᑦᓴᕆᔭᕐᒥ ᐱᐅᔪᖅ. ᑭᓯᐊᓂ ᓯᓐᓇᑑᒪᑐᐃᓐᓇᓂᕐᒧᑦ ᐱᒍᒪᔭᕐᓂᒃ ᐱᒍᓐᓇᓛᙱᑦᑐᓯ. ᐱᓇᓱᐊᒻᒪᕆᒋᐊᖃᖅᑐᓯ ᐊᒻᒪᓗ ᑕᐃᒪᐃᒻᒪᑦ ᐊᔪᐃᓐᓇᒪᒋᖁᔨᔪᒍᑦ ᐱᑦᓴᐃᑦ ᐊᑐᐃᓐᓇᐅᓴᑐᐊᕐᓂᖏᓐᓂ. ᐱᒐᓱᐊᒻᒪᒋᓪᓗᓯ ᐱᑑᑎᕕᒋᒍᓐᓇᑕᖏᑦᑎᒍᑦ ᐱᑑᑎᒐᓱᐊᕐᓗᒋᑦ. ᐱᒋᐊᓪᓚᕕᖃᖅᑐᕆᙱᓚᐃᑦ. ᑕᑯᓚᐅᒐᓪᓕ Jeffrey ᒫᓐᓇ ᑕᐅᓇᓃᑦᑐᖅ ᐱᓇᓱᐊᖅᓱᓂ ᐱᑦᓯᐊᑐᖅ ᐱᔭᕇᓯᑦᓱᓂᓪᓗ ᐱᔭᕇᕈᓐᓇᓯᔪᖅ. This is so much more than popguns. ᑕᒪᓐᓇ ᕼᐋᑭᙳᐊᓂᑐᐃᓐᓇᐅᔭᙱᑦᑐᖅ, ᕼᐋᑭᕐᓂᒃ ᐊᖅᑯᑎᑐᐃᓐᓇᐅᒻᒪᑦ ᐅᐸᒍᒪᔭᑦᓯᓄᑦ, ᐃᓕᑦᓯᒍᑕᐅᒍᓐᓇᓱᓂ ᐃᓅᓯᕐᒧᑦ ᐱᔪᓐᓇᐅᑎᐅᒋᐊᓕᓐᓂᑦ. ᐱᓇᓱᐊᖃᑎᒋᓗᒋᑦ ᐃᓕᓐᓂᐊᑎᑦᓯᔩᑦ ᓄᓇᓕᒻᒥᓗ ᐱᓇᓱᐊᖃᑦᑕᓗᓯ, ᐃᑦᓱᐊᖃᑦᑕᑕᐅᑦᓯᐊᕈᒥᓇᕋᔭᖅᑐᓂ ᓄᑲᖅᓯᓄᑦ ᑭᖑᓪᓕᕆᓂᐊᖅᑕᓯᓐᓄᑦ ᑕᑯᓐᓈᕋᑦᓴᓯᐊᖑᓂᐊᕋᑦᓯ. That I wanna follow. Can talk to us about, yeah, very particular wildlife. ᐊᑏ ᐅᖄᓚᐅᕆᑦᓯ ᐆᒪᔪᐃᑦ ᒥᑦᓵᓄᑦ. ᑖᓐᓇ ᐅᒥᒻᒪᖅ. ᐅᒥᒻᒪᖃᓲᖑᕗᒍᑦ ᓄᓇᓕᑦᑕ ᓯᓚᑖᐱᐊᓂ. ᓄᓇᓕᒻᒧᐊᓛᒃ ᖃᓂᓪᓕᓲᑦ ᖃᖅᑲᓂ ᑕᑯᑦᓴᐅᓱᑎᒃ. ᑕᒫᓂ ᐃᑎᐊᖅᑎᑐᑦ. ᐅᒥᒻᒪᓂᐊᓲᖑᕕᓯ? ᐅᕝᕙᓗ ᐅᖑᒪᔭᐅᔪᑦ. ᐊᒥᓱᒐᓛᓂᑦ ᐊᕐᕌᒍᓂᑦ ᐅᖑᒪᔭᐅᖃᑦᑕᓚᐅᖅᓯᒪᑦᓱᑎᒃ ᐅᒥᒻᒪᒍᓐᓇᐅᑎᑖᖅᓯᒪᔪᓄᑦ ᐱᔭᐅᒍᓐᓇᓲᖑᓕᖅᑐᑦ. ᐆᒪᔪᕐᓂᐊᓲᑦᓴᔭᕆᙱᑕᕗᑦ. ᐱᔭᐅᑲᓪᓛᓲᖑᓕᖅᑑᒐᓗᐊᑦ ᐊᕐᕌᒍᐃᑦ ᐊᒥᓲᓪᓗᐊᙱᑦᑐᑦ ᐊᓂᒍᖅᓯᒪᓕᖅᑎᓗᒋᑦ. ᑭᓯᐊᓂ ᐆᒪᔪᕐᓂᐊᓚᒋᓲᖑᙱᑕᕗᑦ. ᐅᑯᐊ ᕼᐋᑭᒍᑎᑦᑎᓂ ᑕᖅᓴᕗᑦ ᓇᖅᑐᒐᓖᑦ ᐊᒻᒪᓗ ᐅᒥᒻᒪᐃᑦ. ᐅᒥᒻᒪᐃᑦ ᓚᔭᐅᓲᑦ ᐊᒥᓲᒐᒥ. ᑖᒃᑯᐊ ᓱᒍᓰᑦ ᒫᓐᓇ ᓇᖅᑐᒐᓖᑦ. ᐊᖏᓕᒋᐊᒍᑎᑦ ᐊᑎᖏᑦ ᕼᐋᑭᖅᑎᐅᓪᓗᑎᑦ ᐅᒥᒻᒪᓂᑦ ᑕᐃᔭᐅᒍᑎᖃᖃᑦᑕᓛᕐᒥᔪᑦ. ᒫᓐᓇ ᒥᑦᓴᑦᖑᒐᒥ ᐊᖏᓕᒋᐊᒍᑎᑦ juniors-ᓄᑦ ᐃᓚᐅᓯᓛᕐᒥᔪᑦ ᐅᒥᒻᒪᓄᑦ. ᑕᐃᒪ ᓇᖅᑐᒐᓕᕕᓂᐅᑦᓱᓯ ᐅᒥᒻᒪᒍᓛᕐᒥᔪᓯ ᐃᓕᓐᓂᐊᑎᐅᑦᓱᑎᒃ ᑖᒃᑯᐊ ᐃᓕᒌᑦᑐᑦ. Our junior club is the Umimmait. Okay. So you go from Naturalit to Umimmait. Yeah. Well, Naturalit is the school team. Yeah. Okay, it's a school team. The other one is city team, Adams. Oh, okay, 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 I see. And of course you have caribou. ᑐᑦᑐᖃᕐᒥᓱᓯᓪᓗ, ᐊᒥᓱᐊᓘᓲᑦ ᑐᑦᑐᐃᑦ ᐃᓚᐃ. ᑰᑦᔪᐊᒥᓪᓕ ᑐᑦᑐᖃᑦᓯᐊᓲᖑᒍᓐᓇᐃᑐᖅ, ᐃᓄᕆᑦᓯᓯᒪᓕᕐᒪᑦ, ᐊᒻᒪᓗ ᐊᖅᑯᑎᐹᓘᓕᖅᓱᓂ ᐱᒻᒪᑦ, ᐃᑭᓪᓕᓯᒪᓕᖅᑐᑦ. Right. And we were talking about the other group. ᐅᖄᖃᑎᒌᖅᑲᐅᒻᒥᒐᑦᑎᒋᑦ ᕼᐋᑭᖅᑎᖁᑎᓯ, ᐃᓕᓐᓂᐊᑎᖁᑎᓯ, ᖃᑦᓯᓂᑦ ᐅᑭᐅᖃᖅᓱᑎᑦ ᐆᒪᔪᕐᓂᐊᓯᓲᖑᒻᒪᖔᑕ. ᖃᑦᓯᓃᑦ ᐅᑭᐅᖃᓚᐅᔪᕕᑦ ᓂᕐᓕᕆᐅᖅᓱᑎᑦ, 13 ᐅᑭᐅᖃᖅᓱᖓ, 13 ᐅᑭᐅᖃᖅᓱᑎᑦ. ᓇᓪᓕᓯᓪᓕ ᐃᓅᓱᓐᓂᓴᐅᑦᓱᓯ ᓂᕐᓕᕆᐅᕐᓂᕿᓯ, 6-ᓂᑦ ᐅᑭᐅᖃᖅᓱᖓ, 6-ᓂᑦ ᐅᑭᐅᖃᖅᓱᑎᑦ, 6-ᓂᑦ ᐅᑭᐅᖃᖅᓱᖓ. ᐃᕝᕕᓪᓕ 7-ᓂᑦ ᐅᑭᐅᖃᖅᓱᖓ, 7-ᓂᑦ ᐅᑭᐅᖃᖅᓱᑎᑦ. ᑐᑦᑐᕆᐅᖅᓱᓯᓪᓕ, ᖃᑦᓯᓂᑦ ᐅᑭᐅᖃᕐᓂᕿᓯ ᑐᑦᑐᕆᐅᖅᓱᓯ, 8-ᓂᑦ ᐅᑭᐅᖃᖅᓱᖓ. ᖃᑦᓯᓂᑦ ᓱᑭᐅᓯᔭᕆᐅᕐᓂᕿᓯ ᐅᑭᐅᖃᖅᓱᓯ, ᓱᑭᐊᕋᕆᐅᖅᓴᓱᓯ, ᐱᙳᐊᖃᖅᓱᓯ ᓱᑭᐅᑎᓂᑦ, 4-ᓂᑦ. ᖃᓄᐃᑦᑐᒦᑦ ᓱᑭᐅᑎᒥᒃ ᐊᑐᖅᓱᓯ, 22-ᒥᑦ, 22-ᒥᑦ. ᓱᑭᐅᑎᒻᒪᕆᐅᙱᓐᓂᖅᓴᒥᒃ ᐊᑐᓲᖑᔪᒍᑦ, ᐊᑕᐅᓯᐊᖅᑕᑐᓂᑦ ᐊᑐᓗᐊᙳᐊᓲᑦ ᒥᑭᓂᖅᓴᐅᓱᑎᓪᓘᒻᒪᑕ. ᓂᕐᓕᕆᐅᒐᒥᓪᓕ, ᑐᑦᑐᕆᐅᒐᒥᓪᓗ ᖃᓄᐃᓘᓲᖑᕙ? ᐅᖄᓚᐅᔪᒻᒥᒐᕕᑦ ᖃᓄᐃᓘᓲᖑᓐᓂᖏᓐᓂᑦ, ᐆᒪᔪᕆᐅᒐᒥ ᐋᑦᑐᕆᐊᖃᓲᖑᓂᕋᐃᑦᓱᑎᑦ. ᐃᖅᑲᕕᔭᐃᕆᐊᖃᖅᓱᑎᓪᓗ, ᐱᒋᐊᕈᑎᒥᓂᑦ ᐱᔭᐅᑎᑦᓯᓂᐊᖅᓱᓂᓪᓗ ᐃᓚᒥᓄᑦ ᐃᓚᓐᓈᒥᓄᓪᓗ. ᐆᒪᔪᕆᐅᒐᒥ, ᑐᑦᑐᕆᐅᒐᒥ, ᓂᕐᓕᕆᐅᖅᓱᑎᓪᓘᓃᑦ. ᐆᒪᔪᕆᐅᕈᑎᕐᒥᓂᑦ ᐊᐃᑦᑑᑎᖃᓲᑦ, ᐱᐅᓯᑐᖃᕐᒥᒍᑦ ᐃᓕᖅᑯᓯᕐᒥᒍᓪᓗ ᑕᒪᓐᓇ ᐊᑑᑎᔭᐅᓲᑐᖃᐅᒻᒪᑦ. ᓴᓇᔭᒥᓄᑦ ᐊᐃᑦᑑᑎᖃᓲᑦ ᐆᒪᔪᕆᐅᕈᑎᕐᒥᓂᑦ. ᑕᒪᓐᓇ ᐱᐅᓯᑐᖃᕐᒥᓂᑦ ᐃᓕᖅᑯᓯᕐᒥᓗ ᒪᓕᑦᓱᑎᑦ ᐊᑑᑎᔭᐅᓲᖅ. ᐅᓇ ᐆᒪᔪᕆᐅᕈᑎᖅ ᐃᓕᓐᓅᑕᕋ ᓚᑦᓱᑎᑦ ᐃᓅᓕᖅᑎᓪᓗᖓ ᖃᐃᓯᒪᓐᓂᒐᕕᑦ. ᐊᓱ, ᐊᐃᑦᑑᑎᒋᑦᓱᒍ. ᐊᐃᑦᑑᑎᒋᑦᓱᒍ. ᑕᒪᓐᓇ ᐱᐅᓯᑐᖃᖅ ᐊᑑᑎᔭᐅᓲᖑᙱᓐᓇᑐᖅ. ᒪᓐᑐᔮᒥᐅᔭᐅᒐᒪᓕ ᐊᔪᕋᐃᓕᐅᓲᖑᙱᓐᓇᕆᕗᖓ ᓯᑭᑑᖅᑐᓂ ᓱᑭᐅᑎᓂ ᓇᒻᒪᑐᓂ ᑕᑯᒐᒪ. ᓱᑭᐅᑎᓂᑦ ᐆᒪᔪᕐᓂᐊᕈᑎᖃᓲᖑᒻᒪᑕ. ᐅᓗᕆᐊᓇᙱᑑᒐᓗᐊᖅ ᑭᓯᐊᓂ ᑕᑯᓕᑕᐃᓐᓇᓱᖓ ᐋᖅᑳᓘᓯᒪᓇᖅᑑᔮᖅᑐᖅ ᐆᒪᔪᕐᓂᐊᕆᐊᓯᔪᖅ. ᐊᒥᓱᕕᑦᓱᑎᑦ ᕼᐋᒋᕐᓂᒥᑦ ᐱᕈᖅᓴᕆᐊᖅᑐᕆᐊᖃᖅᓱᑎᑦ ᓄᐃᙱᑑᓲᑦ ᔮᓐᕈᐃᑦᑎᑐᑦ ᐆᒪᔪᕐᓂᐊᕆᐊᓯᓲᖑᒻᒪᑦ. ᓯᕗᓂᐊᓗᖓᒍᑦ ᑐᑭᑖᓲᖑᙱᑦᑐᑦ ᐅᓐᓄᒃᑯᑦ ᑐᑭᑖᕋᒥ ᖃᐅᑉᐸᑦ ᐊᐅᓪᓚᓛᕆᐊᒥ ᖃᐅᑐᐊᕐᒪᑦ ᓯᑭᑑᒃᑯᑦ ᐆᒪᔪᕐᓂᐊᕆᐊᓯᓲᑦ. ᑐᑦᑐᐃᑦ ᐊᖅᑯᓵᓕᕐᒪᑕ ᓄᓇᓕᕐᒥᐅᑲᓵᑦ ᓄᖑᑦᓯᐊᓲᑦ ᑐᑦᑐᓂᐊᕆᐊᓯᔪᑦ. Puis ils vont à la chasse. ᕿᓚᓗᕋᖃᓲᖑᒻᒥᕕᓯ? ᕿᓚᓗᕋᕐᓂᐊᓲᖑᒻᒥᔪᑦ. ᒫᓐᓇᓕ ᕿᓚᓈᓕᕐᒥᔪᒍᑦ ᓂᕐᓕᓂᑦ ᑎᑭᓛᓕᕐᒥᔪᓂᑦ. ᐄ, ᐊᓱ. ᐅᐱᕐᖓᓴᖅᓴᐅᑎᒋᓛᓕᕐᒥᒪᑦ ᕼᐋᖏᐊᔪᓂᑦ ᑕᑯᖃᑦᑕᓕᕐᒥᒐᑦᑕ ᑕᑰᑎᑦᓴᐅᑎᒋᖃᑦᑕᓛᓕᖅᑯᒍᑦ ᐃᓚᙳᐊᖃᑦᑕᑕᕗᑦ. Right? Yeah, huh? You guys are great geese. ᓂᕐᓕᐅᔭᖅᓯᑎᐊᓘᔪᓯ ᐃᓕ. They can call the geese pretty good. Oh, yeah. If I were a geese, I'd be jumping right in there. C'est très simple, les boys, là. C'est juste éliminer le centre avec eux, comme on dit toujours. Alors, si t'as pas d'opportunité ici, envoie rien au centre, là. Garde la rondelle près de la bande, puis place-la dans le fond. C'est juste ça. Place-la dans le fond, puis très simple, place la rondelle au filet, rentre au filet pour les rebounds, screen le gardien de but. On joue simple, on joue high tempo. C'est de l'intensité qu'on veut amener, c'est de l'énergie, c'est du fun. C'est une belle expérience de jouer contre ces gars-là. Vous allez vous rendre compte qu'en face, eux autres, ils ont une équipe plus de type hockey mineur, là. Ils sont moins nombreux, bien entendu. Mais c'est des joueurs qui s'essoufflent pas en face. C'est la génétique, ça. OK? Ils s'essoufflent pas beaucoup. We're gonna play three 20 minutes. ᐱᙳᐊᓚᖓᔪᒍᑦ 20 minutes-ᓴᐅᓈᖅᑎᑐᓂᑦ ᐱᖓᓱᕕᓪᓗᑕ ᓯᕿᙳᔭᖅ ᓄᖅᑲᔪᐃᑦᑑᑎᓪᓗᒍ ᐃᓕᓐᓂᐊᑎᓂᑦ ᒥᑭᓂᖅᓴᓂᑦ ᑕᑯᓐᓈᕆᐊᖅᓯᒪᔪᖃᕐᒪᑕ. ᑖᒃᑯᐊ ᐃᓕᓐᓂᐊᑏᑦ ᑕᑯᓐᓈᕆᐊᖅᓯᒪᔪᑦ ᐃᓅᓱᓐᓂᓴᐅᒐᒥ ᐸᔅᑯᑦ ᐊᐃᔭᐅᑦᓴᐅᑎᒋᒋᐊᖃᓚᖓᒻᒪᑕ 20 minutes-ᐊᓂᑦ ᓯᕿᙳᔭᖅ ᓄᖅᑲᔪᐃᑦᑑᑎᓪᓗᒍ ᐱᙳᐊᓚᖓᔪᒍᑦ. ᓯᐊᖅᑭᔭᑐᐃᓐᓇᓗᓯ, ᐊᑦᑑᑎᖃᑦᑕᑕᐃᓕᓪᓗᓯ, ᐸᒃᒥᑦ ᑎᒍᓯᓐᓂᒐᓱᐊᓕᒍᑦᓯ ᑭᓯᐊᓂ, ᐊᔭᐅᒍᑎᖃᑦᑕᓛᙱᑦᑐᓯ, ᐱᒋᐊᖃᑦᑕᐃᑕᐃᓕᓪᓗᓯ, ᐊᓕᐊᓱᓪᓗᓯ, ᓯᐊᖅᑭᔭᕕᖓᒐᓱᐊᑐᐃᓐᓇᓗᓯ, ᐊᐃᑦᑑᑎᑦᓯᐊᑐᐃᓐᓇᓗᓯ, ᐱᒋᐊᖃᑦᑕᐅᑎᑦᑕᐃᓕᒻᒪᕆᓪᓗᓯ. Physical engagement, but no physical contact, per se.